ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓣꓱꓽ ꓙ ꓠꓬꓲ ꓙ ꓡꓳ꓿ ꓕꓱ ꓕꓲ ꓫꓵꓽ ꓠꓽ ꓠꓬ ꓤ ꓚꓲꓸ ꓚꓲꓸ ꓙꓵꓹ ꓠꓯꓸꓼ ꓗꓪ ꓢ ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓡꓴꓽ ꓘꓹ ꓕꓳ ꓶ 13 ꓕꓱ 1 ꓝꓲꓸ ꓗꓪ ꓐꓰ 9 ꓝꓲꓸ ꓗꓪ ꓛꓲ ꓣꓳꓽ ꓛꓳꓽ ꓠꓬꓲ ꓠꓬ ꓢꓳꓸ ꓤ ꓕꓲ ꓐꓱ ꓢꓲ ꓒꓽ ꓬꓰ-ꓢꓴ ꓔꓯ ꓡ ꓢꓲ ꓮ ꓡꓲ ꓐꓯ ꓥꓯ ꓐꓯ ꓠꓬ ꓢꓰꓼ ꓔꓲ ꓓꓴ ꓬꓰ ꓔꓬ ꓕꓯ ꓒꓲ-ꓡ-ꓡꓲ ꓗ-ꓡꓲ-ꓡꓲ ꓢꓴ ꓫꓵꓽ ꓔꓯ ꓢꓰꓼ ꓔꓲ ꓓꓴ ꓐꓰ ꓦꓵꓻ ꓡꓰ ꓝꓲ ꓢꓲ ꓫꓳꓹ ꓡꓰ ꓝꓲ ꓢꓲ ꓔꓲ ꓔ ꓡꓳ꓿ ꓖꓳ ꓡꓱ ꓫꓵꓽ ꓫꓳꓹ ꓢꓲ ꓠꓲ ꓢꓰꓼ ꓔꓲ ꓓꓴ ꓛꓴ ꓔꓲ ꓓꓴ ꓕꓱ ꓡꓱ ꓬꓰ ꓗꓷ ꓟ ꓪꓴꓸ ꓠꓬꓲ ꓠꓲ ꓕꓱ ꓟ ꓗ-ꓡꓲ-ꓡꓲ ꓢꓴ ꓠꓬ ꓝꓴꓲ ꓙꓳˍ ꓟ ꓪꓴꓸ ꓠꓬꓲ ꓠꓲ ꓕꓱ ꓡꓱ ꓫꓵꓽ ꓠꓲꓽ ꓪꓸ ꓔꓲꓸ ꓔꓯ ꓔꓲ ꓖꓶˍ ꓟ ꓛꓴ ꓔꓲ ꓓꓴ ꓠꓯꓸꓼ ꓗꓪ ꓫꓳꓽ ꓩꓴˍ ꓟ ꓗꓷ ꓡꓬꓽ ꓓꓴ ꓟ ꓥ꓿ ꓝꓴꓲ ꓙꓳˍ ꓟ ꓪꓴꓸ ꓠꓬꓲ ꓠꓲ ꓥ ꓐꓰ ꓢꓲ ꓒꓽ ꓬꓰ-ꓢꓴ ꓔꓯ ꓕꓱ ꓡꓱ ꓠ ꓠꓬꓲˍ ꓟ ꓙꓳˍ ꓐꓷ꓿ ꓖꓳ ꓕꓯ ꓢꓲ ꓒꓽ ꓬꓰ-ꓢꓴ ꓡꓰ ꓮ ꓡꓲ ꓐꓯ ꓥ ꓐꓯ ꓠꓬ ꓕꓱ ꓡꓱ ꓢꓰꓼ ꓔꓲ ꓓꓴ ꓠꓯꓸꓼ ꓗꓪ ꓫꓵꓽ ꓫꓳꓹ ꓢꓲ ꓫꓵꓽ ꓦꓵꓻ ꓢꓲ ꓛꓴ ꓔꓲ ꓗꓷ ꓟ ꓪꓴꓸ ꓠꓬꓲ ꓠꓲ ꓬꓲ ꓪꓽ ꓠꓬ ꓠꓬꓽ ꓠ ꓝꓴꓲ ꓙꓳˍ ꓥ꓿ ꓓꓵꓽ ꓙˍ ꓡ ꓐꓰ ꓢꓲ ꓒꓽ ꓬꓰ-ꓢꓴ ꓡꓰ ꓐꓯˍ ꓡꓳ꓿ ꓟꓽ ꓥ꓿ ꓣꓳꓽ ꓥ ꓟꓲ ꓒꓳꓹ ꓡꓰ ꓡ ꓟ ꓟꓽ ꓙꓳˍ ꓠꓬ ꓖꓳ ꓟ ꓗ-ꓡꓲ-ꓡꓲ ꓢꓴ ꓐꓴˍ ꓡꓰ ꓐꓰ ꓥ ꓡꓳ ꓐꓰ ꓕꓱ ꓡꓱ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓖꓳ ꓟ ꓡꓰ ꓟꓽ ꓞꓲ ꓪꓴꓸ ꓕꓲ ꓙꓵꓹ ꓗꓪ ꓢꓲ ꓡꓳ ꓗꓪ ꓟꓵꓽ ꓔꓳꓹ ꓜꓲ ꓐꓱꓽ ꓡ ꓕꓯ ꓞꓳ ꓤ 18 ꓣꓳ ꓫꓵꓻ ꓖꓳ ꓟ ꓠꓬ ꓝꓴꓲ ꓙꓳˍ ꓟ ꓪꓴꓸ ꓠꓬꓲ ꓠꓯ ꓖꓳ ꓡꓱ ꓐꓱꓽ ꓔꓲꓸ ꓢꓰꓼˍ ꓟ ꓥ ꓡ ꓐꓰ ꓠꓴ ꓪꓽ ꓓꓵꓽ ꓙˍ ꓡ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓟꓽ ꓥ꓿ ꓣꓳ ꓥ ꓟꓲ ꓒꓳꓹ ꓡꓰ ꓡ ꓟ ꓟꓽ ꓙꓳˍ ꓠꓬ ꓖꓳ ꓟ ꓡꓰ ꓐꓰ ꓕꓲ ꓡꓰ ꓬꓲ ꓪꓽ ꓡꓰ ꓐꓰ ꓕꓲ ꓡꓰ ꓝꓴꓲ ꓙꓳˍ ꓟ ꓥ ꓡꓳ ꓐꓰ ꓢꓲ ꓒꓽ ꓬꓰ-ꓢꓴ ꓡꓰ ꓕꓱ ꓡꓱ ꓐꓯˍ ꓟ ꓥ ꓪ꓿ ꓕꓲ ꓡꓰˍ ꓓꓰꓽ ꓥ ꓪ꓿ ꓬꓲ ꓪꓽ ꓟꓬꓽ ꓠꓬꓲ ꓝꓴꓲ ꓙꓳˍ ꓟ ꓟꓽ ꓥ꓿ ꓣꓳ ꓥ ꓟꓲ ꓒꓳꓹ ꓡꓰ ꓟ ꓟꓽ ꓙꓳˍ ꓠꓬ ꓕꓲ ꓡꓰˍ ꓓꓰꓽ ꓝꓴꓲ ꓙꓳˍ ꓟ ꓥ ꓡꓳ ꓐꓰ ꓕꓱ ꓡꓱ ꓐꓯ ꓠꓲꓹ ꓫꓵˍ ꓟ ꓥ ꓪ꓿ ꓢꓲ ꓒꓽ ꓬꓰ-ꓢꓴ ꓡꓰ ꓔꓯ ꓥꓳꓽ ꓕꓲ ꓟ ꓐꓯˍ ꓠꓬ ꓡꓽ ꓞꓳ ꓕꓲ ꓣꓳ ꓠꓬ ꓬꓲ ꓛꓱꓼ ꓡꓱꓼ ꓐꓱ ꓙꓳˍ ꓡꓳ꓿ ꓖꓳ ꓟ ꓛꓱꓼ ꓡꓱꓼ ꓐꓱ ꓗꓪ ꓢꓷꓸ ꓢꓷꓼ ꓡꓳ ꓢꓴ ꓮꓽ ꓟꓬꓹ ꓔꓶ ꓔ ꓡꓳ꓿ ꓖꓳ ꓡꓱ ꓢꓲ ꓠꓬꓲ ꓢ ꓘꓳꓼ ꓡꓳꓼ ꓡ ꓕꓯ ꓬꓲ ꓢꓷꓸ ꓢꓷꓼ ꓐꓱ ꓗꓪ ꓡ ꓢꓲ ꓠꓬꓲ ꓘꓶꓽ ꓢꓶꓽ ꓜꓲ ꓗꓪ ꓬꓲ ꓢꓶꓽ ꓓꓱꓼ ꓟꓽ ꓓꓱꓼ ꓛꓳ ꓡ ꓠꓬꓲ ꓕꓯ ꓬꓲ ꓢꓶꓽ ꓟꓽ ꓓꓱꓼˍ ꓡꓳ꓿ ꓖꓳ ꓟ ꓪꓴꓸ ꓠꓬꓲ ꓠꓲ ꓕꓱ ꓟ ꓠꓬ ꓮꓸ ꓫꓵ ꓙꓲ ꓖꓴ ꓟꓽ ꓙꓳ꓿ ꓟꓵꓽ ꓒꓬꓹ ꓟꓲꓽ ꓒꓬꓹ ꓕꓱ ꓡꓱ ꓣꓳ ꓔꓬ ꓟ ꓕꓱ ꓡꓱ ꓣꓱꓽ ꓔꓬ ꓟ ꓠꓬ ꓮꓸ ꓫꓵ ꓙꓲ ꓖꓴ ꓟꓽ ꓙꓳ꓿ ꓘꓶꓽ ꓗꓷ ꓐꓰ ꓐꓱ ꓡꓳꓸ ꓢꓴ ꓔꓯ ꓕꓱ ꓡꓱ ꓐꓯˍ ꓠꓬ ꓐꓱ ꓡꓳꓸ ꓢꓴ ꓡꓰ ꓮ ꓡꓲ ꓐꓯˍ ꓥ ꓐꓯˍ ꓠꓬ ꓢꓲ ꓒꓽꓳ ꓢꓰꓼ ꓠꓲꓹ ꓕꓲ ꓘꓳꓼ ꓢꓰꓼ ꓔ ꓢꓲꓽ ꓡꓯ ꓚꓳ ꓡꓳ ꓡꓳ ꓗꓪ ꓥꓪ ꓘꓪ ꓢꓲ ꓛꓲ ꓧꓳꓽ ꓖꓶ ꓥꓳ꓿ ꓐꓲ ꓕꓱ ꓡꓱ ꓐꓯˍ ꓡꓳ꓿ ꓬꓲ ꓡꓰ ꓕꓱ ꓡꓱ ꓐꓯˍ ꓟ ꓪꓴꓸ ꓠꓬꓲ ꓠꓲ ꓖꓳ ꓟ ꓢꓲ ꓜꓲ ꓔꓯ ꓟꓽ ꓘꓶꓹ ꓕꓱ ꓡꓱ ꓗꓷ ꓡꓰ ꓓꓴ ꓟ ꓥ ꓪ꓿ ꓐꓯ ꓟꓴ ꓢꓲ ꓟ ꓠꓬ ꓶꓼ ꓓꓰꓽˍ ꓟ ꓪꓴꓸ ꓠꓬꓲ ꓠꓲ ꓡꓲꓹ ꓙꓰˍ ꓟ ꓔꓯ ꓑꓯꓹ ꓟ ꓟ ꓥ ꓪ꓿ ꓕꓱ ꓕꓲ ꓗꓳꓸ ꓪ ꓶꓼ ꓓꓰꓽˍ ꓐꓯˍ ꓟ ꓠꓬ ꓬꓸ ꓖꓶ ꓡ ꓠꓹ ꓟ ꓥ ꓪ꓿ ꓖꓳ ꓡꓱ ꓥ ꓟꓲ ꓕꓲ ꓘꓳꓼ ꓛꓬ ꓢꓲ ꓢꓲ ꓢꓶꓽ ꓟꓽ ꓓꓱꓼ ꓡ ꓠꓬ ꓘꓶꓽ ꓗꓷˍ ꓟ ꓗꓷ ꓡꓰ ꓓꓴ ꓟ ꓥ ꓪ ꓐꓰ ꓢꓲ ꓒꓽ ꓬꓰ-ꓢꓴ ꓡꓰ ꓕꓱ ꓡꓱ ꓐꓯˍ ꓟ ꓥ ꓪ꓿ ꓕꓱ ꓟ ꓮꓽ ꓙꓵ ꓔꓯ ꓬꓲ ꓧꓶꓹ ꓚ ꓩꓴ ꓠꓬ ꓮ ꓡꓲꓳ ꓫꓵꓽ ꓡꓳꓸ ꓟꓳˍ ꓥ ꓐꓯ ꓠꓬ ꓒꓳꓹ ꓡꓰ ꓡ ꓟ ꓟꓽ ꓙꓳˍ ꓠꓬ ꓗ-ꓡꓲ-ꓡꓲ ꓢꓴ ꓐꓴˍ ꓡꓰ ꓐꓰ ꓢꓲ ꓡꓳ ꓡꓳ ꓒꓱ ꓗꓪ ꓟ ꓞꓳ ꓤ 18 ꓣꓳˍ ꓡꓰ ꓐꓰ ꓘꓶꓽ ꓢꓶꓽ ꓜꓲˍ ꓡꓰ ꓐꓰ ꓐꓬꓰ ꓡꓰˍ ꓥꓳ꓿ ꓬꓲ ꓢꓶꓽ ꓟꓽ ꓓꓱꓼˍ ꓠꓬ ꓐꓬꓰ ꓡꓰˍ ꓥꓳ꓿ ꓣꓳ ꓟꓲ ꓠꓯ ꓗꓪ ꓢꓯꓸ ꓔꓬ ꓟ ꓠꓬ ꓬꓲ ꓢꓶꓽ ꓓꓱꓼ ꓠ ꓡꓳꓼ ꓥ꓿ ꓬꓲ ꓢꓶꓽ ꓓꓱꓼˍ ꓐꓯˍ ꓟ ꓠꓬ ꓮ ꓡꓲꓳ ꓫꓵꓽ ꓐꓯˍ ꓥ ꓐꓯ ꓙꓲ ꓖꓴ ꓙꓳˍ ꓟ ꓒꓬꓱꓼ ꓠ ꓡꓳꓼ ꓥ꓿ ꓟꓲ ꓠꓯ ꓗꓪ ꓢꓯꓸ ꓔꓬ ꓢꓲ ꓙꓲ ꓖꓴ ꓟꓽ ꓙꓳˍ ꓠꓬ ꓐꓬꓰ ꓡꓰˍ ꓟ ꓠꓯꓸꓼ ꓗꓪ ꓛꓲ ꓬꓰˍ ꓥꓳ ꓐꓰ ꓐꓯ ꓠꓲꓹ ꓫꓵˍ ꓟ ꓥ ꓪ꓿ ꓓꓳ ꓙꓲ ꓕꓶ 3 ꓕꓱ 1 ꓝꓲꓸ ꓗꓪ ꓐꓰ 15 ꓝꓲꓸ ꓗꓪ ꓣꓳ ꓛꓳꓽ ꓠꓬꓲ ꓠꓬ ꓪꓴ-ꓢ ꓠꓬ ꓟꓳ-ꓫꓲ ꓔꓯ ꓟꓳꓸ ꓖꓶˍ ꓡꓳ꓿ ꓮꓸ ꓔꓳꓸ ꓐꓬꓰ ꓔꓬ ꓥ ꓟꓲ ꓢꓲꓹ ꓑꓴ ꓠꓬ ꓟꓽ ꓐꓬ ꓡꓰ꓿ ꓖꓳ ꓟ ꓪꓴꓸ ꓠꓬꓲ ꓠꓯ ꓟꓳ-ꓫꓲ ꓠꓬ ꓮ ꓡꓲ ꓓꓴ ꓗꓷ ꓡꓰꓳ꓿ ꓖꓳ ꓟ ꓢꓲꓹ ꓑꓴ ꓑ ꓕꓲ ꓗꓪ ꓬꓲ ꓙꓬ ꓠꓬ ꓕꓱ ꓟ ꓠꓬ ꓢꓲꓽ ꓫꓬ ꓟ ꓔꓶꓸ ꓥ ꓟ ꓪꓴꓸ ꓠꓬꓲ ꓠꓯ ꓑ ꓕꓲ ꓗꓪ ꓕꓽ ꓡꓯ ꓠꓴ ꓛꓲ ꓠꓲ ꓔꓯ ꓬꓲ ꓡꓳ ꓩꓴ ꓐꓰ ꓕꓱ ꓡꓱ ꓐꓯˍ ꓡꓳ꓿ ꓕꓱ ꓕꓲ ꓗꓳꓸ ꓗꓪ ꓠꓴ ꓛꓲ ꓠꓲ ꓔꓯ ꓬꓲ ꓡꓳ ꓩꓴ ꓐꓯˍ ꓟ ꓬꓲ ꓟꓸ ꓟꓲꓽ ꓠꓬ ꓮꓸ ꓫꓵ ꓔꓯ ꓐꓯˍ ꓥ꓿ ꓢꓲꓽ ꓫꓬ ꓟ ꓔꓶꓸ ꓥ ꓟ ꓪꓴꓸ ꓠꓬꓲ ꓠꓲ ꓒꓵꓽ ꓠ ꓡꓳꓼ ꓥ ꓐꓯˍ ꓟ ꓬꓲ ꓟꓸ ꓟꓲꓽ ꓥ ꓪ꓿ ꓖꓳ ꓕꓯ ꓪꓴ-ꓢ ꓠꓬ ꓟꓳ-ꓫꓲ ꓔꓯ ꓮ ꓡꓲ ꓐꓯˍ ꓥ꓿ ꓬꓲ-ꓙꓲ ꓟꓵꓽ ꓗꓪ ꓟ ꓬꓲ-ꓢꓷ-ꓡꓰ ꓡ ꓞꓳ ꓐꓴ ꓠꓬ ꓥꓪ ꓔꓯ ꓘꓴꓻ ꓔꓬ ꓡꓳ꓿ ꓖꓳ ꓡꓱ ꓠꓬꓲ ꓠꓴ ꓙꓰ ꓢꓲ ꓠꓲ ꓬꓲ-ꓢꓷ-ꓡꓰ ꓡ ꓞꓳ ꓐꓴ ꓔꓯ ꓚꓱꓹ ꓠꓹ ꓟ ꓬꓰ ꓐꓰ ꓕꓱ ꓡꓱ ꓐꓯˍ ꓡꓳ꓿ ꓚꓵ ꓚꓵ ꓪꓴ-ꓢ ꓠꓬ ꓟꓳ-ꓫꓲ ꓗꓪ ꓐꓰ ꓬꓲ-ꓢꓷ-ꓡꓰ ꓡ ꓞꓳ ꓔꓯ ꓚꓱꓹ ꓗꓷꓳ꓿ ꓮ ꓡꓲ ꓪꓴꓸ ꓠꓬꓲ ꓪꓴ-ꓢ ꓠꓬ ꓚꓱꓹ ꓔ ꓥ꓿ ꓬꓲ ꓪꓽ ꓠꓬ ꓠꓲꓹ ꓟ ꓒꓳꓹ ꓡꓰ ꓡ ꓟ ꓪꓴꓸ ꓠꓬꓲ ꓠꓲ ꓪꓴ-ꓢ ꓠꓬ ꓬꓲ-ꓢꓷ-ꓡꓰ ꓡ ꓞꓳ ꓐꓴ ꓔꓯ ꓚꓱꓹ ꓔ ꓟ ꓥ ꓪ꓿ ꓠꓬꓲꓸ ꓠꓬꓲ ꓣꓳ ꓥ ꓟꓲ ꓒꓳꓹ ꓡꓰ ꓟ ꓟꓽ ꓙꓳˍ ꓠꓬ ꓐꓬ ꓡ ꓓꓴ ꓥꓳ꓿ ꓠꓴ ꓚꓰ ꓥꓳꓽ ꓡꓰˍ ꓡꓰ ꓠꓲ ꓒꓳꓹ-ꓡꓲ ꓡ ꓟ ꓙꓳˍ ꓠꓬ ꓪꓴ-ꓢ ꓠꓴ ꓔꓯ ꓝꓴꓲ ꓬꓰ ꓖꓶ ꓢꓲ ꓬꓲ-ꓢꓷ-ꓡꓰ-ꓡ ꓞꓳ ꓐꓴ ꓔꓯ ꓬꓲ-ꓙꓲ ꓟꓵꓽ ꓗꓪ ꓐꓰ ꓧꓳꓽ ꓓꓳ ꓙꓲ ꓡ ꓟ ꓡꓰ ꓐꓰ ꓕꓲ ꓡꓰ ꓙꓱꓽ ꓙ ꓟ ꓣꓱꓽ ꓛꓰ ꓠꓴ ꓐꓯ ꓟꓶ ꓡ ꓓꓴ ꓥꓳ꓿ ꓖꓳ ꓡꓱ ꓥ ꓟꓲ ꓕꓲ ꓘꓳ-ꓡꓳ-ꓕꓴ ꯊꓶꓽ 10 ꓕꓱ 1 ꓝꓲꓸ ꓗꓪ ꓐꓰ 12 ꓝꓲꓸ ꓗꓪ ꓣꓳꓽ ꓛꓳꓽ ꓠꓬꓲ ꓠꓬ ꓮ ꓡꓲꓳ ꓫꓵꓽ ꓡꓳꓸ ꓟꓳˍ ꓥ ꓐꓯ ꓠꓬ ꓬꓲ-ꓢꓷ-ꓡꓰ-ꓡ ꓞꓳ ꓐꓴ ꓔꓯ ꓟꓳ-ꓫꓲ ꓡꓰ ꓬꓲ-ꓙꓲ ꓟꓵꓽ ꓗꓪ ꓐꓰ ꓧꓳꓽ ꓓꓳ ꓙꓰꓳ꓿ ꓖꓳ ꓡꓱ ꓧꓳꓽ ꓓꓳ ꓙꓰˍ ꓕꓯ ꓟꓴ ꓗꓴꓸˍ ꓐꓰ ꓬꓲꓻ ꓡꓴꓽ ꓐꓱ ꓗꓪ ꓟ ꓬꓲꓻ ꓙꓬ ꓡꓰ ꓬꓲ-ꓢꓷ-ꓡꓰ-ꓡ ꓞꓳ ꓐꓴ ꓔꓯ ꓖꓳ ꓓꓱ ꓔꓲꓹ ꓖꓶ ꓗꓷꓳ꓿ ꓦ ꓜꓽ ꓓꓴ ꓕꓲ ꓫꓬꓼ ꓔꓯ ꓕꓲ ꓠꓲꓹ ꓕꓲ ꓪꓺꓼ ꓜꓽ ꓗꓷꓳ꓿ ꓦ ꓓꓳ ꓓꓴ ꓔꓯ ꓕꓲ ꓠꓲꓹ ꓕꓲ ꓪꓺꓼ ꓓꓳ ꓗꓷꓳ꓿ ꓖꓳ ꓟ ꓦ ꓓꓳ ꓓꓴ ꓒꓬꓱꓼ ꓡ ꓟ ꓓꓳ ꓡ ꓟ ꓦ ꓬꓸ ꓛꓲ ꓕꓱ ꓟ ꓗꓪ ꓐꓰ ꓬꓲ ꓪꓽ ꓠꓬ ꓓꓳꓽˍ ꓟ ꓥ ꓡꓳ꓿ ꓖꓳ ꓟ ꓦ ꓡꓳ ꓓꓰ ꓦ ꓬꓸ ꓛꓲ ꓖꓳ ꓟ ꓠꓬ ꓢꓲ ꓒꓽ ꓬꓰ-ꓢꓴ ꓥ ꓡꓳ ꓐꓰ ꓕꓱ ꓡꓱ ꓐꓯˍ ꓡꓳ꓿ ꓬꓲ-ꓢꓷ-ꓡꓰ-ꓡ ꓞꓳ ꓐꓴ ꓟꓴ ꓗꓴꓸ ꓬꓲꓻ ꓡꓴꓽ ꓐꓱ ꓗꓪ ꓟ ꓬꓲꓻ ꓙꓬ ꓗꓪ ꓐꓰ ꓖꓳ ꓓꓱ ꓔꓲꓹ ꓟꓶˍ ꓟ ꓡꓰ ꓐꓰ ꓕꓲ ꓡꓰ ꓠꓬꓲꓸ ꓠꓬꓲ ꓢꓲ ꓒꓽ ꓬꓰ-ꓢꓴ ꓪꓴꓸ ꓠꓬꓲ ꓠꓲ ꓬꓲꓻ ꓙꓬ ꓗꓪ ꓐꓰ ꓣꓳꓽ ꓥ ꓟꓲ ꓖꓳ ꓓꓱ ꓔꓲꓹ ꓟꓶ ꓦ ꓜꓽ ꓓꓴ ꓦ ꓓꓳ ꓓꓴ ꓗꓪ ꓐꓰ ꓣꓳꓽ ꓥ ꓟꓲ ꓙꓱꓽ ꓙ ꓟ ꓣꓱꓽ ꓛꓰ ꓔꓯ ꓐꓯ ꓟꓶ ꓗꓷꓳ꓿ ꓖꓳ ꓡꓱ ꓥ ꓟꓲ ꓬꓲ-ꓢꓷ-ꓡꓰ-ꓡ ꓞꓳ ꓐꓴ ꓮꓽ ꓙꓵ ꓠꓬ ꓘꓹ-ꓠ ꓟꓵꓽ ꓗꓪ ꓓꓵꓽ ꓪ ꓡꓰˍ ꓟ ꓟꓽ ꓥ꓿ ꓕꓲ ꓐꓱ ꓠꓬ ꓟꓽ-ꓠ ꓠꓽ ꓓ ꓟ ꓪꓴꓸ ꓠꓬꓲ ꓠꓲ ꓐꓬ ꓡꓰˍ ꓡꓳ꓿ ꓘꓹ-ꓠ ꓟꓵꓽ ꓗꓪ ꓓꓵꓽ ꓪˍ ꓟ ꓟꓽ ꓙꓳ꓿ ꓐꓯ ꓟꓴ ꓢꓷꓸˍ ꓟ ꓠꓬ ꓣꓳꓽ ꓥ ꓟꓲ ꓢꓲ ꓒꓽ ꓬꓰ-ꓢꓴ ꓬꓲ ꓗꓲꓸ ꓠꓬꓲꓸ ꓢꓲ ꓗꓪ ꓛꓳ ꓢꓴ ꓙꓱꓽ ꓙ ꓟ ꓣꓱꓽ ꓛꓰ ꓔꓯ ꓐꓯ ꓟꓴ ꓢꓴ ꓥ ꓡꓳ꓿ ꓖꓳ ꓡꓱ ꓥ ꓟꓲ ꓬꓲ-ꓢꓷ-ꓡꓰ-ꓡ ꓞꓳ ꓐꓴˍ ꓡꓰ ꓐꓰ ꓪꓴ-ꓢ ꓐꓯ ꓘꓶꓽ ꓔꓯ ꓟꓽ ꓛꓳ ꓟꓽ ꓙꓲˍ ꓟ ꓟꓬꓱꓽ ꓬꓰ ꓢꓴ ꓮꓽ ꓙꓵ ꓠꓬ ꓟꓬꓽ ꓠꓬꓲ ꓐꓶꓹ ꓠꓬꓲ ꓠꓲꓸ ꓦꓲ ꓙꓲˍ ꓟ ꓠꓲꓸ ꓖꓳꓼˍ ꓟ ꓕꓲ ꓡꓱ ꓫꓵꓽ ꓠꓲꓹ ꓟ ꓙꓳ ꓢꓴ ꓮꓽ ꓙꓵ ꓠꓬ ꓐꓬ ꓡꓰˍ ꓥꓳ ꓐꓰ ꓕꓱ ꓗꓪ ꓢꓲꓽ ꓫꓬ ꓕꓱ ꓗꓪ ꓕꓱ ꓡꓱ ꓐꓯ ꓔ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓔꓯ ꓟꓸ ꓖꓶ ꓡ ꓟ ꓠꓬ ꓪꓴ-ꓢ ꓐꓯ ꓘꓶꓽ ꓔꓯ ꓣꓳ ꓛꓳ ꓠ ꓡꓳ ꓥ꓿ ꓪꓴ-ꓢ ꓙꓵꓽ ꓗ ꓔꓯ ꓣꓳ ꓛꓳ ꓠ ꓡꓳ ꓥ꓿ ꓖꓳ ꓟ ꓠꓬ ꓚꓱꓽ ꓚ ꓟ ꓣꓱꓽ ꓛꓰ ꓐꓯ ꓟꓴ ꓠꓹ ꓟ ꓚꓱꓹ ꓥ ꓡꓳ꓿ ꓣꓳ ꓛꓳ ꓟꓽ ꓖꓲ ꓢꓲ ꓠꓲ ꓥꓳꓽ ꓡꓰ ꓪ ꓛꓲ ꓡꓰ ꓪ ꓖꓳ ꓕꓯ ꓠꓲꓹ ꓟ ꓒꓳꓹ ꓡꓰ ꓠ ꓗꓹ ꓡꓳ꓿ ꓪꓴ-ꓢ ꓠꓯꓸꓼ ꓗꓪ ꓡꓽ ꓡ ꓠ ꓗꓹ ꓡꓳ꓿ ꓪꓴ-ꓢ ꓠꓯꓸꓼ ꓗꓪ ꓡꓽ ꓡ ꓠꓬ ꓬꓲ-ꓢꓷ-ꓡꓰ-ꓡ ꓞꓳ ꓐꓴ ꓔꓯ ꓬꓲ-ꓙꓲ ꓟꓵꓽ ꓗꓪ ꓐꓰ ꓚꓱꓹ ꓙ ꓟ ꓡꓰ ꓐꓰ ꓣꓳ ꓚꓱꓹ ꓚꓱꓽ ꓙˍ ꓟ ꓔꓯ ꓑꓯꓽ ꓟꓶ ꓡ ꓓꓴ ꓥꓳ꓿ ꓣꓳꓽ ꓠꓬ ꓬꓲ-ꓢꓷ-ꓡꓰ ꓡ ꓞꓳ ꓐꓴ ꓬꓲꓻ ꓡꓴꓽ ꓐꓱ ꓗꓪ ꓟ ꓬꓲꓻ ꓙꓬ ꓡꓰ ꓗꓳ ꓓꓱꓽ ꓔꓲꓽ ꓔ ꓟ ꓡꓰ ꓐꓰ ꓗꓳ ꓓꓱꓽ ꓔꓲꓽ ꓔ ꓟ ꓔꓯ ꓑꓯꓹ ꓟꓶ ꓗꓷꓳ꓿ ꓬꓲ-ꓢꓷ-ꓡꓰ ꓡ ꓞꓳ ꓐꓴ ꓦ ꓜꓽ ꓓꓴ ꓦ ꓓꓳ ꓓꓴ ꓔꓯ ꓓꓳ ꓗꓷ ꓟ ꓡꓰ ꓐꓰ ꓣꓳ ꓓꓳ ꓗꓷꓳ꓿ ꓖꓳ ꓟ ꓪꓴꓸ ꓠꓬꓲ ꓠꓲ ꓚꓱꓹ ꓙˍ ꓟ ꓣꓱꓽ ꓛꓰ ꓣꓳ ꓑꓯꓹ ꓟꓶ ꓗꓷꓳ꓿ ꓖꓳ ꓡꓱ ꓥ ꓟꓲ ꓬꓲ-ꓢꓷ-ꓡꓰ ꓡ ꓞꓳ ꓐꓴ ꓮꓽ ꓙꓵ ꓘꓹ-ꓠ ꓟꓵꓽ ꓗꓪ ꓓꓵꓽ ꓪ ꓟ ꓟꓽ ꓥ꓿ ꓟꓽ ꓙꓲˍ ꓟ ꓠꓲꓹ ꓦꓯꓸ ꓙꓲˍ ꓟ ꓠꓲꓹ ꓟ ꓠꓲꓹ ꓖꓳꓼˍ ꓟ ꓠꓲꓹ ꓧꓶꓸ ꓔ ꓟ ꓕꓱ ꓟ ꓕꓱ ꓡꓱ ꓫꓵꓽ ꓙꓳˍ ꓟ ꓮꓽ ꓙꓵ ꓠꓬ ꓐꓬꓱ ꓡꓰˍ ꓟ ꓡꓰ ꓐꓰ ꓕꓲ ꓡꓰ ꓘꓹ-ꓠ ꓟꓵꓽ ꓗꓪ ꓟꓽ ꓓꓵꓽ ꓪ ꓟ ꓡꓰ ꓐꓰ ꓕꓲ ꓡꓰ ꓣꓳ ꓥ ꓟꓲ ꓢꓲ ꓒꓽ ꓬꓰ-ꓢꓴ ꓠꓯꓸꓼ ꓗꓪ ꓗꓳ ꓓꓱꓽ ꓔꓲꓹ ꓦ ꓥ ꓟꓲ ꓦ ꓜꓽ ꓓꓴ ꓦ ꓓꓳ ꓓꓴ ꓓꓳ ꓔꓬ ꓥ ꓟꓲ ꓟꓽ ꓙꓲˍ ꓠꓬ ꓐꓬꓱ ꓡꓰˍ ꓥꓳ꓿ ꓠꓬꓲꓸ ꓠꓬꓲ ꓟꓽ ꓓ ꓬꓴˍ ꓠꓬꓲ ꓟ ꓠꓬ ꓠꓲꓹ ꓟ ꓒꓳꓹ ꓡꓰ ꓠꓹ ꓟ ꓥ ꓡꓳ꓿